ꓧꓪ ꓧꓪ ꓕꓱ ꓕꓲ ꓙꓰ ꓠ ꓠꓬꓲ ꓟ ꓔꓯ ꓒꓳꓹ ꓟꓸ ꓖꓶ ꓟ ꓙꓲ ꓗꓪ ꓠꓬ ꓡꓳꓹ ꓟ ꓔꓲ ꓫꓵꓽ ꓠꓽ ꓗꓪ ꓐꓯ ꓟꓸ ꓖꓶ ꓡꓳꓹ ꓟ ꓢꓴ ꓐꓽ ꓐꓴ ꓕꓲ ꓛꓱꓽ ꓔꓯ ꓢꓲ ꓕꓲ ꓠꓽ ꓗꓪ ꓚꓳ ꓟꓬꓱꓽ ꓤ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓢ ꓫꓵꓽ ꓙꓳˍ ꓡꓳ꓿ ꓕꓲ ꓠꓬ ꓟꓽ ꓢꓲꓽ ꓟꓽ ꓫꓬꓹ ꓟ ꓐꓯˍ ꓟ ꓩꓳ-ꓠꓲ-ꓗꓷ-ꓫꓲ ꓙꓱꓽ ꓔꓯ ꓟꓳꓸ ꓠ ꓠꓬꓲ ꓔ ꓡꓳ꓿ ꓖꓳ ꓟ ꓔꓯ ꓡꓳꓹ ꓟ ꓔꓲ ꓫꓵꓽ ꓠꓽ ꓗꓪ ꓐꓯ ꓟꓸ ꓖꓶ ꓡꓳꓹ ꓬꓳ꓿ ꓟꓽ ꓢꓲꓽ ꓟꓽ ꓫꓬꓹ ꓟ ꓐꓯˍ ꓟ ꓠꓬ ꓡꓯꓼ ꓒꓯꓹ ꓟꓽ ꓝꓸ ꓦ ꓢꓴ ꓥ ꓠꓬ ꓡꓯꓼ ꓒꓯꓹ ꓝꓸ ꓦ ꓥ ꓟꓲ ꓦꓲ ꓢꓲ ꓒꓽ ꓥ ꓠꓬ ꓦꓲ ꓢꓲ ꓟ ꓫꓵ ꓟꓶꓽ ꓛꓲꓽ ꓗꓷ ꓡꓰ ꓢꓴ ꓟꓶꓽ ꓛꓲꓽ ꓟ ꓗꓷ ꓡꓰ ꓢꓴ ꓕꓲ ꓡꓱ ꓫꓵꓽ ꓛꓬꓻ ꓥꓳꓽ ꓡꓰˍ ꓟ ꓕꓱ ꓟ ꓔꓯ ꓐꓱ ꓫꓵꓽ ꓥ ꓪ꓿ ꓐꓯ ꓟꓴ ꓢꓷꓸˍ ꓟ ꓠꓬ ꓡꓯꓼ ꓒꓯꓹ ꓝꓸ ꓦ ꓟ ꓐꓰ ꓧꓷꓹ ꓞꓹ ꓟ ꓟꓽ ꓙꓳ ꓢꓴ ꓔꓯ ꓐꓱ ꓫꓵꓽ ꓥ ꓪ꓿ ꓖꓳ ꓡꓱ ꓫꓵꓽ ꓛꓬꓻ ꓥꓳꓽ ꓡꓰˍ ꓟ ꓠꓬ ꓝꓴꓲ ꓥ ꓟ ꓚꓱꓹ ꓢꓲꓽ ꓫꓬ ꓕꓶꓽ ꓗꓪ ꓐꓯ ꓔ ꓟ ꓚꓱꓹ ꓔꓯ ꓐꓯ ꓟꓸ ꓖꓶ ꓡꓳꓹ ꓬꓳ꓿ ꓕꓱ ꓕꓲ ꓫꓵꓽ ꓠꓽ ꓗꓪ ꓠꓬ ꓬꓲ ꓡꓰ ꓠ ꓠꓬꓲ ꓔ ꓟ ꓠꓬꓲꓽ ꓟ ꓕꓲ ꓟ ꓐꓰ ꓢ ꓟ ꓕꓲ ꓟ ꓔꓯ ꓐꓯ ꓟꓸ ꓖꓶ ꓓꓴ ꓥꓳ꓿ ꓠꓬꓲꓽ ꓟ ꓕꓲ ꓟ ꓬꓲ ꓡꓰ ꓠ ꓠꓬꓲ ꓔ ꓟ ꓠꓬ ꓡꓯꓼ ꓒꓯꓹ ꓟꓽ ꓝꓸ ꓔ ꓢꓯꓼ ꓘꓶꓸ ꓕꓯ ꓗꓪ ꓕꓲ ꓪꓺꓼ ꓔꓬ ꓢꓲ ꓕꓲ ꓣꓳ ꓛꓳꓽ ꓕꓲ ꓣꓳ ꓫꓱꓹ ꓙꓲˍ ꓟꓽ ꓙꓲˍ ꓟ ꓕꓲ ꓣꓳ ꓛꓳꓽ ꓕꓲ ꓣꓳ ꓪꓽ ꓡꓯꓽ ꓘꓳ ꓠꓹ ꓟ ꓕꓲ ꓪꓺꓼ ꓔꓬ ꓐ ꓡ ꓠꓬꓲ ꓔ ꓡ꓾ ꓧꓪꓽ ꓗꓳꓸ ꓓꓵ ꓑꓯꓹ ꓡꓯꓽ ꓘꓳ ꓐ ꓡ ꓠꓬꓲ ꓔ ꓡ꓾ ꓠꓲꓹ ꓘꓪꓽ ꓫꓵꓻ ꓐ ꓡ ꓠꓬꓲ ꓔ ꓡ꓾ ꓕꓱ ꓡꓱ ꓜꓻ ꓠꓬꓲ ꓓꓻ ꓡ꓾ ꓧꓪꓽ ꓗꓳꓸ ꓓꓵ ꓔꓯ ꓢꓲ ꓢꓲ ꓘꓪ ꓓꓰꓼ ꓟ ꓓꓰꓼ ꓜꓻ ꓠꓬꓲ ꓓꓻ ꓡ ꓐꓰ ꓠ ꓠꓬꓲˍ ꓟ ꓥ ꓡꓳ꓿ ꓢ ꓫꓵꓽ ꓕꓲ ꓫꓵꓽ ꓠꓬ ꓤ ꓟꓶ ꓤ ꓔꓯ ꓓꓰꓽ ꓔꓳ ꓡꓰ ꓠꓬ ꓡꓯꓼ ꓒꓯꓹ ꓟꓽ ꓝꓸ ꓔ ꓢꓯꓼ ꓧꓶꓸ ꓕꓯ ꓗꓪ ꓧꓪꓽ ꓗꓳꓸ ꓓꓵ ꓑꓯꓹ ꓡꓯꓽ ꓘꓳ ꓐ ꓡ ꓡ꓾ ꓖꓳ ꓟ ꓠꓬ ꓝꓴꓲ ꓥ ꓡ꓾ ꓬꓲꓻ ꓓꓻ ꓟ ꓥ ꓡ ꓐꓰ ꓠ ꓠꓬꓲˍ ꓡꓳ꓿ ꓖꓳ ꓟ ꓔꓯ ꓒꓶꓻ ꓟꓸ ꓖꓶ ꓐꓯ ꓟꓸ ꓖꓶ ꓓꓴ ꓥꓳ꓿ ꓕꓱ ꓡꓱ ꓡꓯꓼ ꓒꓯꓹ ꓟꓽ ꓝꓸ ꓔ ꓢꓲ ꓕꓯ ꓦꓲ ꓢꓲ ꓒꓽ ꓦꓲ ꓢꓲ ꓟ ꓡꓰ ꓐꓰ ꓕꓲ ꓪꓺꓼ ꓔꓬ ꓢꓲ ꓜꓽ ꓠꓬꓲˍ ꓟ ꓐꓯˍ ꓟ ꓕ-ꓣꓲ-ꓬ ꓟꓯ-ꓣꓲ-ꓛ ꓐꓯˍ ꓟ ꓕꓲ ꓣꓳ ꓛꓳꓽ ꓕꓲ ꓣꓳ ꓫꓱꓹ ꓜꓳꓽ ꓡ ꓠꓬꓲ ꓔ ꓟꓽ ꓜꓳꓽ ꓡ ꓠꓬꓲ ꓔ ꓟ ꓗꓷ ꓕꓯ ꓜꓽ ꓠꓬꓲˍ ꓟ ꓕꓲ ꓪꓺꓼ ꓔꓬ ꓐ ꓡ ꓠꓬꓲ ꓔꓯ ꓧꓪꓽ ꓗꓳꓸ ꓓꓵ ꓑꓯꓹ ꓡꓯꓽ ꓘꓳˍ ꓟ ꓠꓲꓹ ꓘꓪꓽ ꓫꓵꓻ ꓐ ꓡ ꓠꓬꓲ ꓔꓯ ꓢꓲꓽ ꓘꓪꓽ ꓓꓰꓼ ꓐ ꓡ ꓠꓬꓲ ꓔꓯ ꓐꓲ ꓕꓱ ꓡꓰ ꓗꓷ ꓕꓯ ꓜꓻ ꓠꓬꓲ ꓢꓲ ꓠꓬꓲ ꓕꓲ ꓣꓳ ꓛꓳꓽ ꓕꓲ ꓣꓳ ꓪꓽ ꓡꓯꓽ ꓘꓳ ꓐ ꓡ ꓠꓬꓲ ꓔ ꓠꓲꓹ ꓘꓪꓽ ꓫꓵꓻ ꓐ ꓡ ꓠꓬꓲ ꓔ ꓕꓲ ꓪꓺꓼ ꓔꓬ ꓐ ꓡ ꓠꓬꓲ ꓔ ꓕꓯ ꓢꓲ ꓡꓯꓼ ꓒꓯꓹ ꓝꓸ ꓓꓴ ꓕꓱ ꓡꓱ ꓫꓵꓽ ꓮ ꓟꓶ ꓕꓲ ꓞꓲꓼ ꓗꓪ ꓬꓰˍ ꓟ ꓮꓽ ꓘꓶꓸ ꓕꓱ ꓡꓱ ꓙꓳˍ ꓡꓳ꓿ ꓕꓲ ꓐꓱ ꓠꓬ ꓮ ꓟꓶ ꓕꓲ ꓞꓲꓼ ꓗꓪ ꓕꓱ ꓡꓱ ꓡꓯꓼ ꓒꓯꓹ ꓝꓸ ꓓꓴ ꓐꓱ ꓶ ꓓꓵꓽ ꓙˍ ꓟ ꓟꓽ ꓙꓳˍ ꓥ ꓟꓲ ꓕꓲ ꓪꓺꓼ ꓔꓬ ꓟ living together ꓐꓯˍ ꓟ ꓕꓲ ꓪꓺꓼ ꓕꓱ ꓡꓱ ꓔꓬ ꓫꓵꓽ ꓮꓽ ꓘꓶꓸ ꓙꓳˍ ꓡꓳ꓿ ꓕꓱ ꓡꓱ ꓫꓵꓽ ꓮꓽ ꓟꓬꓹ ꓟꓳꓻ ꓠꓬꓲꓳ꓿ ꓟꓬꓽ ꓠꓬꓲ ꓐꓶ ꓠꓬꓲ ꓤ ꓟꓶ ꓤ ꓐꓴ ꓠꓬ ꓚꓲ ꓛꓬ ꓒꓴ ꓣꓱꓽ ꓟꓽ ꓛꓲ ꓠ ꓒꓴ ꓟꓶꓽ ꓟꓽ ꓛꓲ ꓠ ꓤ ꓑꓸ ꓤ ꓐꓴˍ ꓐꓰ ꓕꓲ ꓪꓺꓼ ꓔꓬ ꓢꓲ ꓠꓬꓲ ꓤ ꓑꓸ ꓤ ꓡꓰ ꓖꓶ ꓤ ꓡ ꓟ ꓖꓶ ꓓꓳ ꓡ ꓟ ꓔꓯ ꓤ ꓢꓲ ꓟꓬꓱꓽ ꓬꓰ ꓔꓬ ꓢꓴ ꓕꓳ ꓶ ꓢꓳ ꓔꓬ ꓢꓴ ꓮꓽ ꓟꓬꓹ ꓙꓳˍ ꓡꓳ꓿ ꓟꓬꓽ ꓠꓬꓲ ꓐꓶ ꓠꓬꓲ ꓞꓳ ꓗꓴꓷꓼ ꓗꓪ ꓔꓬ ꓢꓴ ꓕꓱ ꓡꓱ ꓬꓰˍ ꓟ ꓔꓯ ꓮꓽ ꓟꓬꓹ ꓟꓳꓻ ꓠꓬꓲ ꓪ꓿ ꓚꓲ ꓛꓬ ꓧꓪꓽ ꓗꓳ ꓓꓵꓽ ꓔꓯ ꓒꓵꓽ ꓗꓳꓹ ꓔ ꓟ ꓟꓽ ꓙꓳ꓿ ꓧꓪꓽ ꓗꓳ ꓓꓵꓽ ꓑꓯꓹ ꓡꓯꓽ ꓘꓳˍ ꓟ ꓔꓯ ꓠꓬ ꓮꓸ ꓫꓵ ꓡꓰ ꓟꓽ ꓥ ꓪ ꓡꓰ ꓪꓴ-ꓢ ꓟꓬꓽ ꓙꓬ ꓗꓪ ꓞꓳ ꓤ ꓟꓲꓽ ꓙꓬ ꓗꓪ ꓝꓴꓲ ꓟꓽ ꓙꓳˍ ꓪ ꓡꓰ ꓢ ꓢ ꓕꓱ ꓡꓰ ꓕꓲ ꓪꓺꓼ ꓔꓬ ꓢꓴ ꓮꓽ ꓟꓬꓹ ꓙꓳˍ ꓡꓳ꓿ ꓕꓲ ꓐꓱ ꓠꓬ ꓐꓯ ꓡꓳꓸ ꓬꓰˍ ꓟ ꓡꓰ ꓐꓰ ꓕꓲ ꓡꓰ ꓕꓲ ꓓꓶꓽ ꓮꓽ ꓟꓬꓹ ꓘꓳꓼ ꓔꓬ ꓐ ꓡ ꓠꓬꓲ ꓔꓯ ꓐꓰ ꓕꓱ ꓡꓱ ꓜꓽ ꓠꓬꓲˍ ꓟ ꓙꓳˍ ꓡꓳ꓿ ꓚꓵ ꓚꓵ ꓐꓯ ꓠꓬ ꓕꓱ ꓡꓱ ꓜꓽ ꓠꓬꓲˍ ꓟ ꓠꓬ ꓟꓽ ꓙꓲˍ ꓟ ꓥ ꓪ꓿ ꓮ ꓡꓲꓳ ꓐꓯ ꓠꓬ ꓕꓱ ꓟ ꓠꓬ ꓠꓵꓻ ꓠꓲꓹ ꓗꓪ ꓐꓰ ꓡꓻˍ ꓟ ꓟꓽ ꓥ꓿ ꓧꓪꓽ ꓗꓳ ꓓꓵꓽ ꓐꓰ ꓶꓼ ꓓꓰꓽ ꓢꓲ ꓠꓲ ꓢꓳꓼ ꓢꓲ ꓠꓲ ꓕꓱ ꓡꓱ ꓔꓬ ꓟ ꓥ ꓪ꓿ ꓕꓲ ꓐꓱ ꓠꓬ ꓧꓪꓽ ꓗꓳ ꓓꓵꓽ ꓔꓯ ꓓꓰꓽ ꓡꓰ ꓟꓽ ꓥ ꓢꓲ ꓚꓲ ꓛꓬ ꓒꓴ ꓟꓶꓽ ꓟꓽ ꓛꓲ ꓠ ꓢ ꓢ ꓔꓬ ꓪ ꓠꓹ ꓟ ꓐꓰ ꓶꓼ ꓓꓰꓽ ꓢꓲ ꓙꓽ ꓟꓶ ꓢꓲ ꓕꓱ ꓡꓱ ꓔꓬ ꓟ ꓥ ꓪ꓿ ꓕꓱ ꓟ ꓠꓬ ꓞꓳ ꓤ ꓕꓲ ꓣꓳ ꓔꓯ ꓟꓽ ꓒꓵꓽˍ ꓟ ꓚꓲ ꓛꓬ ꓔꓴ ꓚꓲ ꓛꓬ ꓟꓽ ꓒꓵꓽˍ ꓟ ꓕꓱ ꓡꓱ ꓫꓵꓽ ꓥ ꓪ꓿ ꓕꓱ ꓟ ꓠꓬ ꓚꓲ ꓛꓬ ꓐꓱ ꓶꓼ ꓓꓰꓽ ꓢꓲ ꓓꓵꓽ ꓙꓽˍ ꓟ ꓥ ꓡꓳ ꓐꓰ ꓕꓱ ꓡꓱ ꓐꓯˍ ꓡꓳ꓿ ꓕꓱ ꓟ ꓠꓬ ꓞꓳ ꓤ ꓕꓲ ꓣꓳ ꓔꓬ ꓔ ꓟ ꓠꓯꓸꓼ ꓗꓪ ꓬꓲ ꓒꓵꓽ ꓟꓽ ꓒꓵꓽˍ ꓟ ꓟꓬꓱ ꓓꓳꓽ ꓟꓽ ꓙꓳˍ ꓟ ꓢꓯꓸ ꓔꓬ ꓚꓱꓹ ꓥ ꓡꓳ꓿ ꓫꓸ ꓔꓳ ꓫꓸ ꓒꓯꓼ ꓢꓯꓸ ꓔꓬ ꓚꓱꓹ ꓕꓲ ꓟ ꓥ ꓡꓳ꓿ ꓬꓲ ꓪꓽ ꓠꓬꓲꓽ ꓣꓳ ꓠꓬ ꓠꓬꓲꓽ ꓣꓳ ꓟꓽ ꓥ ꓕꓲ ꓟ ꓥ ꓡꓳ ꓐꓯˍ ꓟ ꓐꓰ ꓟꓽ ꓜꓯꓼ ꓡꓰˍ ꓟ ꓚꓱꓹ ꓥ ꓡꓳ꓿ ꓮ ꓡꓲꓳ ꓐꓯ ꓠꓬ ꓕꓱ ꓟ ꓕꓲ ꓪꓺꓼ ꓔꓬ ꓟ ꓠꓬ ꓠꓵꓻ ꓠꓲꓹ ꓗꓪ ꓐꓰ ꓟꓽ ꓥ ꓟ ꓪꓴꓸ ꓠꓬꓲ ꓠꓲ ꓕꓱ ꓟ ꓠꓬ ꓪꓴ-ꓢ ꓠꓲꓹ ꓡꓶꓽ ꓗꓪ ꓐꓰ ꓡꓻˍ ꓟ ꓟꓽ ꓥ꓿ ꓡꓳꓹ ꓟ ꓔꓲ ꓫꓵꓽ ꓠꓽ ꓗꓪ ꓐꓯ ꓡꓳꓹ ꓬꓰˍ ꓟ ꓡꓰ ꓐꓰ ꓕꓲ ꓡꓰ ꓡꓯꓼ ꓒꓯꓹ ꓟꓽ ꓝꓸ ꓦ ꓢꓴ ꓧꓪꓽ ꓗꓳ ꓓꓵꓽ ꓑꓯꓹ ꓡꓯꓽ ꓘꓳˍ ꓟ ꓥ ꓟꓲ ꓝꓴꓲ ꓥ ꓡꓳ꓿ ꓡꓯꓼ ꓒꓯꓹ ꓝꓸ ꓦ ꓢꓲ ꓚꓲ ꓛꓬ ꓦꓲ ꓢꓲ ꓒꓽ ꓦꓲ ꓢꓲ ꓟ ꓐꓰ ꓟꓽ ꓥ꓾ ꓠꓱꓸ ꓐꓯꓼ ꓦꓲ ꓢꓲ ꓒꓽ ꓦꓲ ꓢꓲ ꓟ ꓐꓰ ꓝꓮꓲ ꓟꓽ ꓥ ꓠꓬ ꓠꓱꓸ ꓐꓯꓼ ꓤ ꓖꓴ ꓡꓯꓸ ꓤ ꓟꓶ ꓡꓯꓸ ꓐꓰ ꓛꓬꓻ ꓥꓳꓽ ꓡꓰˍ ꓟ ꓠꓬ ꓝꓴꓲ ꓓꓽ ꓟ ꓥ ꓡꓳ ꓐꓰ ꓐꓯ ꓡꓳꓹ ꓬꓰˍ ꓟ ꓡꓰ ꓐꓰ ꓕꓲ ꓡꓰ ꓢꓲꓽ ꓫꓬ ꓕꓶꓽ ꓝꓲꓸ ꓥ ꓟꓲ ꓮꓽ ꓟꓬꓹ ꓐꓯ ꓡꓳꓹ ꓬꓳ꓿ ꓖꓳ ꓟ ꓪꓴꓸ ꓠꓬꓲ ꓠꓯ ꓕꓱ ꓡꓰ ꓡꓯꓼ ꓒꓯꓹ ꓟꓽ ꓢꓸ ꓢꓸ ꓕꓲ ꓪꓺꓼ ꓔꓬ ꓟ ꓠꓬ ꓡꓳꓹ ꓟ ꓕꓲ ꓫꓵꓽ ꓠꓽ ꓗꓪ ꓐꓯ ꓡꓳꓹ ꓬꓰˍ ꓟ ꓡꓰ ꓐꓰ ꓕꓲ ꓡꓰ ꓞꓳ ꓠꓯꓸꓼ ꓗꓪ ꓥ ꓟꓲ ꓞꓳ ꓤ ꓪꓽ ꓤ ꓠꓯꓸꓼ ꓗꓪ ꓥ ꓟꓲ ꓟꓬꓱ ꓓꓳꓽ ꓟꓽ ꓙꓳˍ ꓟ ꓚꓱꓹ ꓥ ꓡꓳ꓿ ꓪꓴ-ꓢ ꓡꓰ ꓠꓲꓹ ꓫꓵˍ ꓟ ꓠꓬ ꓬꓲ ꓪꓽ ꓠꓬꓲꓽ ꓣꓳ ꓠꓬ ꓠꓬꓲꓽ ꓣꓳ ꓟꓽ ꓥ ꓕꓲ ꓟ ꓡꓰ ꓥ ꓡꓳ ꓐꓯˍ ꓟ ꓬꓲ ꓟꓸ ꓟꓲ ꓓꓳˍ ꓟ ꓠꓯꓸꓼ ꓗꓪ ꓙ ꓫꓱꓽ ꓠꓹ ꓟ ꓟ-ꓕꓲ ꓕꓶ 19 ꓕꓱ 6 ꓝꓲꓸ ꓗꓪ ꓕꓱ ꓡꓰ ꓐꓯ ꓔ ꓟ ꓥ ꓪ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿